ꓠꓲꓹ ꓠꓵ ꓟ ꓮ ꓪꓰ ꓡꓲ ꓢꓴ ꓢ ꓪꓰ ꓢꓲ ꓔꓯ ꓠ ꓠꓹ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓕꓱ ꓕꓲ ꓠꓬꓲ ꓗꓪ ꓠꓬ ꓣꓳ ꓟꓲ ꓠꓯ ꓞꓳ ꓤ ꓐꓴ ꓟꓲ ꓠꓯ ꓗꓪ ꓢꓲꓼ ꓓꓲ ꓡꓰ ꓟ ꓟꓶꓼ ꓓꓲ ꓡꓰ ꓟ ꓗꓹ ꓞꓲꓼ ꓓꓴ ꓕꓱ ꓟ ꓮ ꓡꓲ ꓐꓰ ꓧꓪ ꓠꓯꓹ ꓡ ꓐꓯ ꓟ ꓔꓯ ꓥꓪ ꓡꓰ ꓠꓴ ꓪꓽ ꓔꓯ ꓐꓯ ꓟꓴ ꓖꓶ ꓠꓲꓹ ꓫꓵˍ ꓡꓳ꓿ ꓞꓳ ꓤ ꓤꓲ ꓐꓯ ꓟ ꓠꓬ ꓮ ꓕꓯˍ ꓟꓲ ꓗꓹ ꓞꓲꓼ ꓠꓲꓹ ꓫꓵˍ ꓟ ꓠꓲꓹ ꓟ ꓙꓳˍ ꓡꓳ꓿ ꓮ ꓕꓯˍ ꓟꓲ ꓠꓲꓹ ꓟ ꓠꓯꓸ ꓗꓪ ꓡꓳ ꓡꓳ ꓢꓲ ꓢ ꓡꓰ ꓡꓰ ꓘꓳ ꓗꓴꓸ ꓠꓲꓹ ꓫꓵˍ ꓡꓳ꓿ ꓗꓹ ꓞꓲꓼ ꓠꓲꓹ ꓫꓵˍ ꓡꓳ꓿ ꓖꓳ ꓡꓱ ꓥ ꓟꓲ ꓡ ꓞꓳ ꓕꓲ ꓐꓱ ꓠꓬ ꓟꓽ ꓔꓱꓹ ꓟꓽ ꓜꓳꓽ ꓟ ꓚꓱꓹ ꓗꓪ ꓐꓰ ꓗꓹ ꓞꓲꓼ ꓓꓴ ꓔꓯ ꓧꓪꓸ ꓡꓳ꓿ ꓜꓲ ꓒꓶꓽ ꓓꓴ ꓬꓯꓼ ꓒꓲꓸ ꓛꓵꓼ ꓟꓽ ꓜꓲ ꓟꓽ ꓜꓳꓽ ꓟ ꓬꓰ ꓢꓲ ꓠꓬꓲ ꓦꓬꓼ ꓞꓳ ꓧꓪ ꓢꓲ ꓗꓹ ꓞꓲꓼ ꓓꓴ ꓕꓱ ꓟ ꓔꓯ ꓧꓪ ꓢꓴˍ ꓟꓲ ꓙꓳˍ ꓡꓳ꓿ ꓖꓳ ꓡꓱ ꓥ ꓟꓲ ꓕꓱ ꓟ ꓠꓬ ꓕꓲ ꓑꓹ ꓤ ꓡꓰ ꓥ ꓡꓳ꓿ ꓗꓹ ꓞꓲꓼ ꓓꓴ ꓠꓬ ꓮ ꓕꓯˍ ꓟꓲ ꓬꓲ ꓪꓽ ꓔꓯ ꓖꓶ ꓟꓽ ꓐ ꓡ꓿ ꓬꓲ ꓪꓽ ꓐꓴ ꓖꓳ ꓡꓱ ꓬꓰ ꓔꓬ ꓕꓲ ꓑꓹ ꓤ ꓥ ꓠꓬ ꓬꓯꓼ ꓒꓲꓸ ꓛꓱꓽ ꓔꓬ ꓥ ꓠꓬ ꓓꓳ ꓬꓲꓼ ꓔꓬ ꓕꓲ ꓑꓹ ꓤ ꓠꓬ ꓬꓲ ꓪꓽ ꓔꓯ ꓗꓹ ꓞꓲꓼ ꓡꓰ ꓝꓲ ꓥ ꓟꓲ ꓬꓲꓼ ꓓꓴ ꓖꓳ ꓟ ꓓꓳ ꓙꓰˍ ꓕꓯ ꓗꓹ ꓞꓲꓼ ꓓꓴ ꓖꓳ ꓟ ꓠꓬ ꓟꓽ ꓔꓬ꓿ ꓗꓹ ꓞꓲꓼ ꓓꓴ ꓖꓳ ꓟ ꓟꓽ ꓟꓶ ꓕꓱ ꓡꓱ ꓐꓰ ꓗꓷ ꓡꓰˍ ꓥꓳ꓿ ꓟꓲ ꓢ ꓟꓲ ꓢ ꓓꓴ ꓝꓮꓲ ꓕꓲ ꓧꓪ ꓓꓳ ꓡ ꓫꓵꓽ ꓥꓳ꓿ ꓖꓳ ꓡꓱ ꓠꓬꓲ ꓔꓱꓹ ꓚꓵˍ ꓟ ꓗꓪ ꓐꓰ ꓗꓹ ꓞꓲꓼ ꓓꓴ ꓕꓱ ꓟ ꓔꓯ ꓟꓶ ꓠꓹ ꓟ ꓗꓹ ꓞꓲꓼ ꓓꓴ ꓤꓲ ꓒꓱꓽ ꓙꓰ ꓠꓹ ꓟ ꓐꓱ ꓶ ꓡꓲ ꓙꓰ ꓙꓳˍ ꓡꓳ ꓐꓯ ꓟ ꓥꓪ ꓐꓯ ꓟꓴ ꓖꓶ ꓠꓲꓹ ꓫꓵˍ ꓡꓳ꓿ ꓠꓴ ꓪꓽ ꓮꓸ ꓫꓵ ꓘꓳ ꓙꓲ ꓞꓳ ꓗꓪ ꓔꓬ ꓥ ꓟꓲ ꓕꓱ ꓡꓲ ꓙꓰ ꓟ ꓔꓯ ꓠꓽ ꓒꓳꓹ ꓫꓵꓽ ꓕꓽ ꓠꓽ ꓡꓱꓽ ꓬꓰˍ ꓡꓳ꓿ ꓙꓲ ꓖꓴ ꓜꓲ ꓖꓴ ꓙꓳˍ ꓡꓳ꓿ ꓕꓲ ꓡ ꓠꓹ ꓟ ꓟꓽ ꓒꓬꓱꓼ ꓡ ꓫꓵꓽ ꓟ ꓔꓯ ꓕꓽ ꓓꓵꓽ ꓙꓽ ꓢ꓾ ꓕꓽ ꓓꓵꓽ ꓙꓽ ꓪꓽ ꓧꓶ꓿ ꓡ ꓞꓳ ꓕꓲ ꓐꓱ ꓠꓬ ꓟꓽ ꓒꓬꓱꓼ ꓡ ꓫꓵꓽ ꓟꓽ ꓡ ꓶ ꓫꓵꓽ ꓫꓵꓽ ꓪꓳꓽ ꓔꓯ ꓠꓲꓹ ꓟ ꓠꓯꓸꓼ ꓗꓪ ꓐꓰ ꓓꓵꓽ ꓙꓽ ꓪꓽ ꓧꓶ ꓔꓬ ꓫꓵꓽ ꓮꓽ ꓟꓬꓹ ꓙꓳˍ ꓡꓳ꓿ ꓖꓳ ꓟ ꓒꓬꓱꓼ ꓡ ꓠꓬ ꓮ ꓡꓲ ꓗꓷ ꓡꓰ ꓢꓰ꓾ ꓕꓱ ꓟ ꓒꓬꓱꓼ ꓡ ꓠꓬ ꓮ ꓡꓲ ꓗꓷ ꓡꓰ ꓢꓰ꓿ ꓖꓳ ꓡꓱ ꓢꓲ ꓟꓽ ꓒꓬꓱꓼ ꓡ ꓟ ꓫꓵꓽ ꓪꓳꓽ ꓔꓯ ꓮ ꓕꓯˍ ꓟꓲ ꓠꓲꓹ ꓟ ꓠꓯꓸꓼ ꓗꓪ ꓓꓯꓹ ꓢꓲ ꓠꓬꓲ ꓚꓳ ꓔꓬ ꓡꓳ꓾ ꓜꓳ ꓔꓬ ꓡꓳ꓾ ꓓꓵꓽ ꓙꓽ ꓪꓽ ꓧꓶ ꓔꓬ ꓡꓳ꓿ ꓖꓳ ꓟ ꓠꓬ ꓣꓳ ꓔꓯ ꓫꓬꓼ ꓪꓽ ꓟꓽ ꓖꓶ ꓡ ꓡ ꓐꓰ ꓣꓳ ꓔꓯ ꓙꓳˍ ꓟ ꓫꓬꓼ ꓪꓽ ꓔꓯ ꓜꓽ ꓢꓴ ꓐꓲꓽ ꓔꓲ ꓔꓯ ꓫꓱˍ ꓡꓳ꓿ ꓖꓳ ꓡꓱ ꓠꓬꓲ ꓟꓽ ꓒꓬꓱꓼ ꓡ ꓟ ꓔꓯ ꓟꓽ ꓓꓵꓽ ꓙꓽ ꓙꓽ ꓐꓰ ꓧꓹ ꓟ ꓜꓲꓻ ꓟ ꓔꓯ ꓓꓵꓽ ꓙꓽ ꓠꓬꓲ ꓢꓲ ꓠꓬꓲ ꓞꓳ ꓞꓳ ꓓꓳ ꓠ ꓗꓹ ꓡꓳ꓿ ꓖꓳ ꓡꓱ ꓬꓰ ꓠꓬ ꓣꓳ ꓫꓬꓼ ꓪꓽ ꓙꓳ ꓡ ꓡꓳ꓿ ꓣꓳ ꓠꓲꓹ ꓟ ꓠꓯꓸꓼ ꓗꓪ ꓠꓲꓹ ꓟ ꓡꓳ ꓡꓳ ꓡꓰ ꓗꓹ ꓔꓬ ꓣꓳ ꓫꓬꓼ ꓪꓽ ꓟꓲ ꓙꓳ ꓡ ꓡꓳ꓿ ꓮ-ꓟꓷ-ꓣꓲ-ꓗꓷ ꓕꓳ ꓐꓳ ꓒ ꓟꓸ-ꓢꓲ-ꓪꓯ ꓠꓬ ꓕꓱ ꓡꓱ ꓐꓯ ꓔ ꓡꓳ꓿ ꓣꓳ ꓓꓵꓽ ꓙꓽ ꓔ ꓟ ꓣꓳ ꓙꓳ ꓔꓬ ꓟ ꓕꓯ ꓦꓬꓼ ꓟ ꓗꓪ ꓗꓴ ꓞꓲ ꓗꓴꓸ ꓟ ꓠꓬ ꓬꓲ ꓑꓰ ꓟꓽ ꓒꓬꓱꓼ ꓡ꓾ ꓚꓱ ꓚꓱ ꓟꓽ ꓒꓬꓱꓼ ꓡ꓿ ꓖꓳ ꓡꓱ ꓠꓬꓲ ꓣꓳ ꓠꓬ ꓣꓳ ꓓꓵꓽ ꓙꓽ ꓔꓬ ꓟ ꓠꓬ ꓬꓲ ꓗꓳ ꓥꓳ ꓐꓰ ꓕꓱ ꓡꓱ ꓐꓰ ꓐꓯ ꓠꓬꓲ ꓡꓳ꓿ ꓥ ꓡꓳ꓿ ꓣꓳ ꓤꓲ ꓗꓪ ꓥ ꓟꓲ ꓝꓮꓲ ꓓꓳꓽ ꓪ ꓓꓵꓽ ꓙꓽ ꓠꓬꓲ ꓡꓯ꓿ ꓣꓳ ꓮꓽ ꓠꓬꓲ ꓡꓯꓸ ꓜꓲ ꓕꓯ ꓚꓳ ꓗꓴꓸ ꓡ ꓟ ꓚꓳ ꓗꓴꓸ ꓡ ꓟ ꓟꓽ ꓒꓬꓱꓼ ꓡ ꓟ ꓕꓱ ꓟ ꓔꓯ ꓓꓵꓽ ꓙꓽ ꓔ ꓥ ꓟꓲ ꓚꓱ ꓚꓱ ꓟꓽ ꓒꓬꓱꓼ ꓡ ꓫꓵꓽ ꓮꓽ ꓟꓬꓹ ꓙꓳ ꓟꓽ ꓥ ꓡ꓿ ꓖꓳ ꓡꓱ ꓠꓬꓲ ꓠꓴ ꓠꓲꓹ ꓕꓯˍ ꓟꓲ ꓗꓹ ꓛꓲ ꓡꓰ ꓫꓵˍ ꓠꓬ ꓟꓽ ꓒꓬꓱꓼ ꓡ ꓟ ꓔꓯ ꓕꓲ ꓡꓳꓸ ꓠꓬꓲ ꓢꓲ ꓠꓬꓲ ꓕꓽ ꓓꓵꓽ ꓙꓽ ꓢ ꓕꓽ ꓓꓵꓽ ꓙꓽ ꓧꓶꓹ ꓐꓯ ꓟꓴ ꓖꓶ ꓠꓲꓹ ꓫꓵˍ ꓡꓳ꓿ ꓠꓬꓲ ꓫꓵꓻ ꓕꓲ ꓫꓵꓻ ꓟ ꓠꓬ ꓜꓲꓻˍ ꓟ ꓡꓰ ꓓꓵꓽ ꓙꓽ ꓧꓹ ꓟ ꓡꓰ ꓓꓵꓽ ꓙꓽ ꓣꓳ ꓔꓯ ꓫꓬꓼ ꓪꓽ ꓖꓶ ꓡ ꓟ ꓡꓰ ꓓꓵꓽ ꓙꓽ ꓫꓵꓻ ꓪꓴꓽ ꓕꓲ ꓟ ꓒꓬꓱꓼ ꓡ ꓠꓬ ꓟꓽ ꓧ ꓟ ꓔꓯ ꓟꓽ ꓜꓲ ꓟ ꓔꓯ ꓟꓽ ꓡꓳꓸ ꓠꓬꓲ ꓠꓬꓲ ꓐꓰ ꓳ ꓕꓱ ꓟ ꓒꓬꓱꓼ ꓔ ꓟ ꓑꓶꓸ ꓓꓴ ꓥꓪ ꓕꓱ ꓡꓱ ꓐꓰ ꓡꓳꓸ ꓠꓬꓲ ꓠꓯꓹ ꓡꓯ꓾ ꓕꓱ ꓟ ꓑꓶꓸ ꓓꓴ ꓥꓪ ꓠꓬ ꓕꓱ ꓡꓱ ꓐꓰ ꓗꓹ ꓡꓯ ꓐꓰ ꓟꓽ ꓓꓵꓽ ꓙꓽ ꓙꓽ ꓐꓰ ꓜꓲꓻˍ ꓟ ꓧꓹ ꓟ ꓓꓵꓽ ꓙꓽ ꓢꓲ ꓫꓵꓻ ꓪꓴꓽ ꓕꓲ ꓟ ꓒꓬꓱꓼ ꓡ ꓠꓬ ꓜꓲꓻˍ ꓟ ꓔꓯ ꓡꓰ ꓓꓵꓽ ꓙꓽ ꓢꓲ ꓠꓬꓲ ꓕꓱ ꓡꓱ ꓐꓰ ꓞꓳ ꓓꓴ ꓠ ꓗꓹ ꓡꓳ꓿ ꓣꓳ ꓔꓯ ꓗꓹ ꓞꓲ ꓡꓰ ꓝꓲˍ ꓟ ꓔꓯ ꓡꓰ ꓡꓳꓸ ꓠꓬꓲ ꓮ ꓡꓲꓳ ꓐꓯ ꓠꓬ ꓣꓳ ꓠꓲꓹ ꓟ ꓗꓪ ꓗꓹ ꓞꓲ ꓠꓬ ꓣꓳ ꓫꓬꓼ ꓪꓽ ꓙꓳ ꓡ ꓡꓳ꓿ ꓣꓳ ꓫꓬꓼ ꓪꓽ ꓙꓳ ꓡ ꓠꓬ ꓣꓳ ꓟꓬꓱꓽ ꓬꓰ ꓗꓴ ꓢꓲ ꓣꓳ ꓗꓹ ꓞꓲ ꓡ ꓥꓳ꓿ ꓖꓳ ꓡꓱ ꓠꓬꓲ ꓟꓽ ꓧ ꓟ ꓟꓽ ꓔꓱꓹ ꓜꓳꓽ ꓟ ꓔꓯ ꓡꓰ ꓟꓽ ꓡꓳꓸ ꓠꓬꓲ ꓐꓰ ꓜꓲꓻˍ ꓟ ꓔꓯ ꓡꓰ ꓡꓳꓸ ꓠꓬꓲ ꓢꓲ ꓕꓱ ꓡꓱ ꓐꓰ ꓞꓳ ꓫꓵꓽ ꓠ ꓗꓹ ꓡꓳ꓿ ꓣꓳ ꓤꓲ ꓗꓪ ꓫꓵꓽ ꓪꓴꓽ ꓕꓲ ꓙꓰ ꓙꓰ ꓒꓬꓱꓼ ꓡ ꓠꓬ ꓣꓳ ꓮ ꓕꓯˍ ꓟꓲ ꓫꓵꓽ ꓪꓴꓽ ꓖꓳ ꓟ ꓔꓯ ꓠꓲꓹ ꓟ ꓫꓵꓽ ꓪꓴꓽ ꓖꓳ ꓟ ꓔꓯ ꓡꓰ ꓡꓳꓸ ꓠꓬꓲ ꓢꓲ ꓠꓲꓹ ꓟ ꓢꓸ ꓪ ꓫꓵꓽ ꓮꓽ ꓟꓬꓹ ꓙꓳˍ ꓡꓳ꓿ ꓖꓳ ꓡꓱ ꓥ ꓟꓲ ꓣꓳ ꓔꓯ ꓟꓽ ꓧ ꓟ ꓫꓵꓽ ꓪꓴꓽ ꓗꓪ ꓐꓰ ꓣꓳ ꓔꓯ ꓧꓹ ꓟ ꓜꓲꓻˍ ꓟ ꓖꓶ ꓡ ꓫꓵꓽ ꓥ ꓠꓬ ꓜꓲꓻˍ ꓟ ꓓꓴ ꓡ ꓫꓵꓽ ꓮꓽ ꓟꓬꓹ ꓙꓳˍ ꓡꓳ꓿ ꓖꓳ ꓡꓱ ꓠꓬꓲ ꓟꓽ ꓧ ꓟ ꓟꓽ ꓜꓲ ꓟ ꓫꓵꓽ ꓪꓴꓽ ꓔꓳꓹ ꓙꓳ ꓡ ꓔꓯ ꓕꓱ ꓡꓱ ꓐꓰ ꓖꓳ ꓟ ꓔꓯ ꓡꓰ ꓟꓽ ꓡꓳꓸ ꓠꓬꓲ ꓠꓬꓲ ꓐꓰ ꓧꓹ ꓕꓲ ꓛꓱꓽ ꓜꓲꓻˍ ꓕꓲ ꓛꓱꓽ ꓗꓪ ꓡꓳꓸ ꓠꓬꓲ ꓢꓲ ꓞꓳ ꓙꓳˍ ꓠꓬ ꓣꓳ ꓗꓹ ꓞꓲꓼˍ ꓥꓳ ꓐꓯˍ ꓟ ꓕꓱ ꓡꓱ ꓐꓰ ꓢꓷꓸ ꓪ ꓓꓻˍ ꓡꓳ꓿ ꓢꓸ ꓫꓵꓽ ꓕꓲ ꓫꓵꓽ ꓟ ꓠꓬ ꓕꓽ ꓙꓳ ꓕꓽ ꓞꓲ ꓙꓳ ꓡꓰ ꓬꓰ ꓮꓸ ꓫꓵ ꓬꓰˍ ꓥ ꓟꓲ ꓑꓶꓸ ꓑꓶꓸ ꓡꓰ ꓬꓰ ꓐꓰ ꓕꓱ ꓡꓱ ꓐꓰ ꓢꓷꓸ ꓠꓲꓹ ꓙꓳ ꓒ ꓐꓴ ꓐꓯ ꓔ ꓡꓳ꓿ ꓮ ꓡꓲꓳ ꓐꓯ ꓠꓬ ꓟꓲ ꓠꓯ ꓗꓪ ꓠꓬ ꓮꓽ ꓘꓶꓸ ꓗꓳꓹ ꓢꓴ ꓬꓲ ꓑꓶꓸ ꓢꓴ ꓡꓰ ꓔꓬ ꓖꓴ ꓙꓳˍ ꓡꓳ꓿ ꓔꓬ ꓖꓴ ꓧꓹ ꓟꓶˍ ꓡꓳ꓿ ꓔꓬ ꓖꓴ ꓜꓲꓻ ꓟꓶˍ ꓡꓳ꓿ ꓮ ꓡꓲꓳ ꓐꓯ ꓠꓬ ꓟꓲ ꓠꓯ ꓗꓪ ꓠꓬ ꓑꓶꓸ ꓑꓶꓸ ꓡꓰ ꓬꓲ ꓑꓶꓸ ꓢꓴ ꓡꓰ ꓕꓱ ꓡꓱ ꓐꓰ ꓞꓳ ꓙꓳ ꓗꓪ ꓐꓳ ꓙꓽ ꓡ ꓟ ꓥ ꓡꓳ꓿ ꓠꓴꓽ ꓠꓴꓽ ꓡꓰ ꓞꓳ ꓫꓵꓽ ꓢꓴ ꓠꓬ ꓔꓬ ꓖꓴ ꓜꓲꓻˍ ꓟ ꓟꓽ ꓟꓶ꓿ ꓔꓯ ꓥꓳꓽ ꓢꓲ ꓒꓬꓹ ꓕꓯꓽ ꓢꓲ ꓗꓪ ꓧꓳꓹ ꓞꓲ ꓔꓲ ꓞꓲꓼ ꓔꓯ ꓓꓶꓽ ꓐꓶ ꓗꓪ ꓐꓰ ꓔꓲ ꓧꓳꓽˍ ꓠꓬ ꓕꓱ ꓡꓱ ꓐꓰ ꓔꓲ ꓞꓲꓼ ꓧꓳꓽ ꓞꓲ ꓖꓳ ꓟ ꓠꓬ ꓢꓲ ꓒꓬꓹ ꓘꓴꓽ ꓗꓪ ꓓꓲꓽ ꓙꓬ ꓡꓳ ꓟꓽ ꓥ ꓡ꓿ ꓢꓲ ꓒꓬꓹ ꓠꓬ ꓬꓲ ꓝꓲꓸ ꓛꓬ ꓬꓲ ꓓꓻ ꓕꓯ ꓮꓽ ꓘꓶꓸ ꓗꓳꓹ ꓥ ꓟꓲ ꓧꓳꓹ ꓠꓬ ꓪ ꓜꓲ ꓗꓳꓹ ꓟ ꓑꓶꓸ ꓓꓴ ꓬꓲ ꓢꓲ ꓒꓬꓹ ꓬꓲ ꓧꓪꓽ ꓗꓪ ꓧꓳꓹ ꓠꓬ ꓓꓵꓽ ꓙꓬ ꓡꓳ꓿ ꓔꓲ ꓞꓲꓼ ꓠꓬ ꓓꓵꓽ ꓙꓬ ꓡꓳ꓿ ꓕꓱ ꓟ ꓡꓰ ꓐꓰ ꓣꓳ ꓤꓲ ꓗꓪ ꓗꓳꓹ ꓗꓳꓹ ꓡꓰ ꓑꓶꓸ ꓑꓶꓸ ꓡꓰ ꓔꓽ ꓞꓲ ꓞꓲ ꓙꓳ ꓡꓰ ꓕꓱ ꓡꓱ ꓐꓰ ꓬꓰˍ ꓕꓯ ꓣꓳ ꓠꓬ ꓔꓬ ꓖꓴ ꓕꓲ ꓟ ꓟꓶ ꓡ ꓥꓳ꓿ ꓟꓲ ꓠꓯ ꓗꓪ ꓠꓬ ꓣꓳ ꓠꓬ ꓔꓬ ꓖꓴ ꓐꓯˍ ꓟ ꓣꓳ ꓞꓹ ꓫꓵꓽ ꓟꓽ ꓥ ꓡ꓿ ꓕꓱ ꓡꓱ ꓐꓰ ꓬꓲ ꓑꓶꓸ ꓟ ꓔꓽ ꓞꓲ ꓜꓴ ꓠꓹ ꓟ ꓬꓳꓸ ꓚꓬꓹ ꓡꓳ ꓐꓯˍ ꓟ ꓗꓹ ꓢꓯꓼ ꓠꓲꓹ ꓫꓵˍ ꓠꓬ ꓟꓽ ꓜꓴ ꓜꓴ ꓔꓽ ꓞꓲ ꓞꓲ ꓜꓴ ꓡꓰ ꓬꓲ ꓠ ꓔ ꓟ ꓟꓬꓱꓽ ꓔꓯ ꓬꓰ ꓐꓰ ꓢꓷꓸ ꓠꓲꓹ ꓜꓴ ꓐꓽ ꓐꓴ ꓕꓱ ꓡꓱ ꓐꓰ ꓐꓯ ꓔ ꓡꓳ꓿ ꓮꓸ ꓟꓴꓽ ꓜꓲꓽˍ ꓠꓬ ꓑꓶꓸ ꓑꓶꓸ ꓡꓰ ꓜꓲꓽ ꓐꓰ ꓥ ꓟꓲ ꓟꓴꓽ ꓙꓱ ꓜꓴˍ ꓟ ꓡꓰ ꓐꓰ ꓮꓸ ꓫꓵ ꓬꓰˍ ꓟꓲ ꓑꓶꓸ ꓑꓶꓸ ꓡꓰ ꓬꓰˍ ꓠꓬ ꓜꓳꓽ ꓗꓹ ꓞꓲꓼ ꓡ ꓥꓳ꓿ ꓠꓽ ꓑ ꓡꓲ ꓡꓲ ꓙꓰ ꓟ ꓠꓬ ꓮꓸ ꓫꓵ ꓥ ꓐꓯ ꓠꓱ ꓠꓲꓹ ꓜꓳ ꓐꓯˍ ꓟ ꓥ ꓡꓳ꓿ ꓟꓲ ꓠꓯ ꓗꓪ ꓠꓬ ꓠꓴ ꓮꓽ ꓙꓵ ꓗꓪ ꓟ ꓠꓬꓲꓸ ꓚꓰꓼ ꓓꓰꓽ ꓡꓰˍ ꓟ ꓠꓬ ꓠꓱ ꓠꓲꓹ ꓥ ꓡꓳ꓿ ꓮꓽ ꓘꓶꓸ ꓠꓲꓹ ꓠꓵ ꓗꓴꓸ ꓢꓴ ꓠꓬ ꓮꓽ ꓘꓶꓸ ꓗꓹ ꓞꓲꓼ ꓢꓴ ꓥ ꓡꓳ꓿ ꓠꓴ ꓪꓽ ꓮꓸ ꓫꓵ ꓘꓴ ꓜꓲ ꓞꓳ ꓗꓪ ꓔꓬ ꓥ ꓟꓲ ꓠꓱ ꓠꓲꓹ ꓟꓽ ꓜꓳ ꓠꓬ ꓬꓲ ꓖꓳ ꓥꓳ꓿ ꓖꓳ ꓡꓱ ꓠꓬꓲ ꓕꓲ ꓣꓳ ꓞꓳ ꓕꓲ ꓣꓳ ꓠꓲꓹ ꓠꓵ ꓡꓯꓽ ꓘꓳ꓿ ꓢꓲ ꓜꓲ ꓢꓶ ꓟꓲ ꓔꓯˍ ꓟꓲ ꓠꓲꓹ ꓠꓵ꓾ ꓙꓱꓽ ꓤ ꓡꓯꓹ ꓤ ꓔꓯˍ ꓟꓲ ꓠꓲꓹ ꓠꓵ꓿ ꓖꓳ ꓡꓱ ꓠꓬ ꓣꓳ ꓕꓱ ꓡꓱ ꓐꓰ ꓠꓱ ꓠꓲꓹ ꓜꓳ ꓢꓴ ꓠꓬ ꓮ ꓕꓯˍ ꓟꓲ ꓗꓹ ꓞꓲꓼ ꓢꓴ ꓒꓱꓼ ꓡ ꓥꓳ ꓐꓯˍ ꓟ ꓢꓷꓸ ꓠꓲꓹ ꓜꓳ ꓢꓴ ꓡꓰ ꓐꓰ ꓕꓱ ꓡꓱ ꓐꓯ ꓔ ꓡꓳ꓿ ꓖꓳ ꓡꓱ ꓠꓬꓲ ꓠꓬꓲꓸ ꓠꓬꓲ ꓡꓲ ꓫꓵꓽ ꓕꓱ ꓟ ꓔꓯ ꓞꓳ ꓓꓳ ꓢꓴ ꓠꓬ ꓗꓹ ꓞꓲꓼ ꓟ ꓟꓶˍ ꓥꓳ ꓐꓰ ꓔꓯ ꓕꓲ ꓧꓪꓹ ꓐꓯ ꓟꓴ ꓖꓶˍ ꓟ ꓥꓳ꓿ ꓮꓽ ꓙꓵ ꓢꓴ ꓔꓯ ꓢꓸ ꓟꓳ꓿